ꓠꓬꓲꓸ ꓠꓬꓲ ꓗꓪ ꓵ ꓠꓹ ꓟ ꓢꓲꓽ ꓫꓬ ꓕꓳ ꓶ ꓝꓲꓸ ꓠꓬ ꓡꓴꓽ ꓘꓹ ꓕꓳ ꓶ 24 ꓕꓱ 35 ꓝꓲꓸ ꓗꓪ ꓐꓰ 48 ꓝꓲꓸ ꓗꓪ ꓛꓲ ꓥ ꓡꓳ꓿ ꓖꓳ ꓡꓱ ꓢꓲ ꓬꓲ ꓪꓽ ꓠꓬꓲꓽ ꓣꓳ ꓠꓬ ꓙ ꓖꓴ ꓗꓪ ꓔꓳꓹ ꓜꓳꓽˍ ꓟ ꓐꓰ ꓑ ꓑ ꓦꓶˍ ꓟ ꓗꓪ ꓬꓲ ꓪꓽ ꓡꓰ ꓬꓰ-ꓢꓴ ꓔꓯ ꓮ ꓡꓲ ꓡꓳꓸ ꓢꓷꓸ ꓡꓰ ꓟ ꓮꓽ ꓙꓵ ꓚ ꓟꓸ ꓖꓶˍ ꓡꓳ꓿ ꓬꓲ ꓪꓽ ꓖꓳ ꓡꓱ ꓫꓸ ꓕꓱ ꓔꓬ ꓕꓯ ꓬꓰ-ꓢꓴ ꓠꓬ ꓬꓲ ꓪꓽ ꓖꓳ ꓡꓱ ꓗꓪ ꓦꓲ ꓡ ꓢꓲ ꓠꓴ ꓪꓽ ꓢꓲ ꓡꓲ ꓟ ꓟꓶ ꓝꓲ ꓐꓯ ꓡꓳ꓿ ꓖꓳ ꓡꓱ ꓥ ꓟꓲ ꓬꓲ ꓪꓽ ꓠꓽ ꓫꓵꓻ ꓗꓴꓸ ꓫꓵꓻ ꓦ ꓥ ꓡꓳ ꓓꓵꓽ ꓙꓽ ꓢꓲ ꓮꓽ ꓘꓶꓸ ꓙꓳ ꓡꓰˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓮꓸ ꓫꓵ ꓪꓴꓸ ꓠꓬꓲ ꓓꓵꓽ ꓙꓽ ꓫ ꓡ꓿ ꓮ ꓡꓲ ꓗꓷ ꓡꓰ ꓠꓬꓲ ꓠꓴ ꓪꓽ ꓕꓱ ꓡꓱ ꓓꓵꓽ ꓙꓽ ꓟꓬꓹ ꓡ꓿ ꓥꓪ ꓡꓯꓼ ꓒꓯꓹ ꓐꓰ ꓥꓪ ꓞꓲ ꓒꓯꓹ ꓗꓪ ꓡꓳꓸ ꓠꓬꓲ ꓥꓪ ꓥ ꓡꓳ꓿ ꓥꓪ ꓔꓯ ꓫꓱꓹ ꓠꓬꓲ ꓡꓯ ꓫꓵꓻ ꓗꓴꓸ ꓫꓵꓻ ꓦ ꓠꓽ ꓧꓪꓽ ꓐꓰ ꓪꓳꓽ ꓔꓳ ꓟꓽ ꓙꓳ꓿ ꓖꓳ ꓡꓱ ꓥ ꓟꓲ ꓥꓪ ꓠꓽ ꓙꓳˍ ꓡꓳ ꓐꓯ ꓡꓳ꓿ ꓕꓱ ꓡꓱ ꓐꓯ ꓗꓷ ꓠꓬ ꓬꓲ ꓡꓯꓼ ꓒꓯꓹ ꓞꓲ ꓒꓯꓹ ꓬꓲ ꓪꓽ ꓔꓯ ꓟꓳꓸ ꓖꓶˍ ꓡꓳ꓿ ꓬꓲ ꓪꓽ ꓠꓬ ꓗꓹ ꓛꓲ ꓟꓬꓽ ꓡꓰ ꓢꓲ ꓓꓵꓽ ꓙꓽ ꓟꓶ ꓔꓬ ꓕꓯ ꓬꓰ-ꓢꓴ ꓡꓰ ꓬꓲ ꓪꓽ ꓔꓯ ꓕꓱ ꓗꓪ ꓙꓽ ꓓꓴ ꓮꓸ ꓫꓵ ꓙꓳˍ ꓡ ꓐꓯ ꓡꓳ꓿ ꓖꓳ ꓕꓯ ꓬꓲ ꓪꓽ ꓡꓰ ꓬꓲ ꓔꓯ ꓥꓪꓸ ꓞꓳ ꓕꓲ ꓜꓶꓽˍ ꓐꓰ ꓑꓬꓽ ꓕꓲ ꓛꓱ ꓖꓶˍ ꓡꓳ꓿ ꓖꓳ ꓡꓱ ꓠꓬ ꓬꓲ ꓣꓴ ꓢꓲ ꓬꓲ ꓪꓽ ꓟꓲꓽ ꓙꓬ ꓗꓪ ꓙꓽˍ ꓡꓳ꓿ ꓬꓰ-ꓢꓴ ꓡꓰ ꓬꓲ ꓪꓽ ꓔꓯ ꓧꓶꓸ ꓕꓯ ꓥꓪ ꓠꓴ ꓪꓽ ꓐꓰ ꓔꓬ ꓕꓯ ꓟꓳꓸ-ꓫꓲ ꓙꓴꓽ ꓗ ꓐꓰ ꓟꓷꓽ ꓠꓷꓹ ꓝꓸ ꓢꓴ ꓕꓳ ꓶˍ ꓐꓰ ꓟꓴꓽ ꓖꓪ ꓕꓳ ꓶ ꓗꓪ ꓥꓪ ꓔꓯ ꓐꓯ ꓬꓰˍ ꓟ ꓐꓯ ꓘꓶ ꓠꓬ ꓮꓽ ꓙꓵ ꓐꓲ ꓡ ꓠ ꓗꓹ ꓡꓳ ꓐꓰ ꓐꓯ ꓗꓷ ꓟ ꓠꓬ ꓕꓱ ꓟ ꓥ ꓡꓳ ꓐꓯ ꓡꓳ꓿ ꓖꓳ ꓡꓱ ꓢꓲ ꓢꓲꓽ ꓫꓬ ꓕꓳ ꓶ ꓔꓯ ꓚ ꓝꓲ ꓡꓰ ꓠꓹ ꓟ ꓬꓲ ꓡꓰ ꓬꓲ ꓪꓽ ꓠꓲꓹ ꓟ ꓒꓴ ꓖꓶˍ ꓡꓳ꓿ ꓝꓮꓲ ꓬꓲ ꓡꓰ ꓬꓲ ꓪꓽ ꓔꓯ ꓙꓲ-ꓢꓴ ꓠꓽ ꓫꓸ ꓙꓵ ꓠ ꓗꓹ ꓟ ꓐꓰ ꓢ ꓠꓬꓲꓸ ꓕꓲ ꓠꓬꓲ ꓠꓬ ꓫꓵꓻ ꓗꓪ ꓐꓰ ꓢꓯꓸ ꓬꓲꓼ ꓡ ꓠ ꓗꓹ ꓟ ꓐꓰ ꓓꓵꓽ ꓙ ꓑꓳꓸ ꓬꓲꓼ ꓡ ꓢꓲ ꓝꓴꓲ ꓖꓽ ꓖꓶ ꓟꓶˍ ꓟ ꓟꓸ ꓟꓲ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓬꓲꓻ ꓟꓬꓱꓺ ꓗꓪ ꓐꓰ ꓞꓳ ꓫꓵꓽ ꓞꓳ ꓙꓰ ꓮꓽ ꓙꓵ ꓔꓯ ꓚ ꓖꓶ ꓠ ꓗꓹ ꓟ ꓕꓳ ꓶ ꓗꓪ ꓐꓳ ꓔ ꓡꓳ꓿ ꓠꓴ ꓪꓽ ꓠꓬ ꓕꓱ ꓟꓬ ꓫꓵꓽ ꓐꓱ ꓶ ꓢꓷꓸ ꓙ ꓟꓳ ꓙ ꓢꓴ ꓥ ꓡꓳ꓿ ꓮ ꓟꓶ ꓵ ꓗꓷ ꓟ ꓠꓬ ꓪꓴ-ꓢ ꓬꓲ ꓖꓶ ꓓꓳ ꓫꓴꓹ ꓓꓳ ꓗꓪ ꓟꓲ ꓥ ꓡꓳ꓿